ꓬꓲ ꓠꓬꓲ ꓣꓳ ꓡꓲ ꓢꓴ ꓬꓲꓼ ꓤ ꓠꓬꓲ ꓤ ꓐꓴ ꓔꓯ ꓪꓴ-ꓢ ꓐꓯ ꓘꓶ ꓗꓪ ꓐꓰ ꓢꓯꓸ ꓕꓲ ꓧꓪ ꓢꓯꓼ ꓖꓶ ꓠꓲꓹ ꓫꓵˍ ꓡꓳ꓿ ꓣꓳ ꓪꓴ-ꓢ ꓦ ꓡꓱ ꓢꓴ ꓐꓴ ꓠꓬ ꓕꓲ ꓧꓪ ꓕꓲ ꓧꓪ ꓠꓬ ꓕꓲ ꓫꓵꓽ ꓫꓵꓽ ꓬꓰ ꓠꓲ ꓐꓰ ꓐꓯ ꓕꓯ ꓠꓬ ꓪꓴ-ꓢ ꓟꓽ ꓠꓱˍ ꓟꓽ ꓢꓷ ꓟꓳ ꓥꓪ ꓛꓬꓻ ꓬꓰˍ ꓟꓽ ꓢꓷ ꓐꓰ ꓖꓳ ꓟ ꓓꓵꓽ ꓙˍ ꓟ ꓕꓱ ꓟ ꓮꓽ ꓘꓶꓸ ꓙꓬ ꓡꓳ꓿ ꓖꓳ ꓥ ꓟꓲ ꓕꓱ ꓡꓱ ꓓꓵꓽ ꓙˍ ꓟ ꓖꓳ ꓟ ꓠꓬ ꓮ ꓡꓲ ꓐꓯ ꓠ ꓳ-ꓪ ꓐꓯˍ ꓟ ꓟꓳ ꓮ ꓡꓲ ꓐꓯ ꓠ ꓓꓵꓽ ꓙˍ ꓟ ꓖꓳ ꓟ ꓠꓬ ꓮꓽ ꓘꓶꓸ ꓕꓽ ꓕꓲ ꓛꓱꓹ ꓡꓰ ꓟꓳ ꓕꓲ ꓛꓱꓹ ꓡꓰ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓕꓲ ꓧꓪ ꓕꓲ ꓧꓪ ꓠꓬ ꓕꓲ ꓫꓵꓽ ꓫꓵꓽ ꓬꓰ ꓠꓲ ꓐꓰ ꓐꓯ ꓠꓬ ꓪꓴ-ꓢ ꓟꓽ ꓠꓱˍ ꓟꓽ ꓢꓷ ꓐꓯˍ ꓟ ꓓꓵꓽ ꓙˍ ꓟ ꓖꓳ ꓟ ꓕꓲ ꓛꓱꓹ ꓡꓰ ꓗꓷ ꓬꓰˍ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓠꓬ ꓔ ꓝꓲ ꓣꓳˍ ꓐꓯ ꓥꓳ ꓟꓳ ꓔ ꓝꓲ ꓣꓳˍ ꓠꓲꓹ ꓟ ꓣꓳˍ ꓟꓳ ꓕꓲ ꓫꓵꓽ ꓫꓵꓽ ꓬꓰ ꓠꓲ ꓐꓰ ꓐꓯ ꓕꓯ ꓠꓬ ꓮꓽ ꓘꓶꓸ ꓟꓽ ꓬꓰ ꓑꓶꓸ ꓟꓽ ꓬꓰ ꓑꓶꓸ ꓗꓪ ꓐꓰ ꓗꓸ ꓠꓯꓸ ꓢꓴ ꓞꓷꓹ ꓬꓰˍ ꓟ ꓙꓳˍ ꓡꓳ꓿ ꓢꓯꓼ ꓖꓶ ꓠꓲꓹ ꓫꓵˍ ꓡꓳ꓿ ꓬꓳ-ꓫꓴ ꓘꓹ-ꓡꓯ ꓒ ꓐꓴ ꓙ ꓖꓴ ꓗꓪ ꓐꓰ ꓟꓳ-ꓫꓲ ꓡꓰ ꓪꓴ-ꓢ ꓡꓰ ꓟꓳ-ꓫꓲ ꓔꓯ ꓣꓱꓽ ꓢꓲ ꓬꓲ-ꓙꓲ ꓟꓴ ꓗꓪ ꓐꓰ ꓧꓳꓽ ꓓꓳ ꓡ ꓟ ꓠꓬ ꓬꓲ ꓪꓽ ꓢꓯꓼ ꓕꓵꓼˍ ꓟ ꓗꓪ ꓐꓰ ꓟꓽ ꓥ꓿ ꓪꓴ-ꓢ ꓣꓱꓽ ꓛꓰ ꓗꓪ ꓐꓰ ꓬꓲ ꓪꓽ ꓔꓯ ꓶꓼ ꓥꓳ ꓙꓱꓽ ꓗꓷ ꓢꓲ ꓪꓴ-ꓢ ꓢꓯꓼ ꓕꓵꓼ ꓢꓲ ꓠꓲ ꓪꓴ-ꓢ ꓬꓰ ꓙ ꓢꓲ ꓠꓲ ꓬꓲ-ꓙꓲ ꓟꓴ ꓗꓪ ꓐꓰ ꓚꓳ ꓑꓸ ꓗꓪ ꓐꓰ ꓬꓲ ꓪꓽ ꓓꓳ ꓡ ꓟ ꓥ ꓡꓳ꓿ ꓖꓳ ꓟ ꓡꓰ ꓐꓰ ꓠꓬꓲꓸ ꓠꓬꓲ ꓣꓳ ꓢꓯꓼ ꓠꓬ ꓝꓸ ꓟꓳˍ ꓟ ꓥ ꓟꓲ ꓣꓳ ꓢꓯꓼ ꓕꓵꓼˍ ꓟ ꓗꓪ ꓐꓰ ꓟꓽ ꓥ꓿ ꓐꓹ ꓐ ꓪꓴ-ꓢ ꓡꓰ ꓬꓰ-ꓢꓴ ꓢꓲ ꓒꓽ ꓔꓯ ꓝꓲ ꓩꓴ ꓡ ꓟ ꓗꓪ ꓐꓰ ꓠꓬꓲꓸ ꓠꓬꓲ ꓣꓳ ꓠꓬ ꓟꓲ ꓠꓯ ꓕꓱ ꓟ ꓗꓪ ꓢꓯꓼ ꓠꓬ ꓝꓸ ꓟꓶˍ ꓟ ꓬꓰ-ꓢꓴ ꓗꓴꓸ ꓓꓴ ꓥ ꓡꓳ꓿ ꓕꓱ ꓟ ꓔꓯ ꓐꓱ ꓘꓶꓽ ꓗꓴ ꓝꓲ ꓗꓪ ꓠꓬ ꓠꓸ ꓐ ꓠꓬꓲ ꓐꓰ ꓐꓯˍ ꓟ ꓕꓱ ꓟ ꓗꓪ ꓪꓴ-ꓢ ꓠꓬ ꓬꓲ-ꓢꓷ-ꓡꓰ ꓐꓴ ꓔꓯ ꓬꓲ-ꓙꓲ ꓟꓵꓽ ꓗꓪ ꓧꓳꓽ ꓓꓳ ꓗꓷ ꓔ ꓠꓯ ꓕꓱ ꓟꓬ ꓛꓲ ꓠꓲ ꓡꓯ ꓠꓬꓲ ꓘꓪ ꓫꓵꓽ ꓢꓴ ꓟꓽ ꓥ꓿ ꓐꓹ ꓐ ꓪꓴ-ꓢ ꓠꓬ ꓘꓰ-ꓠ ꓟꓵꓽ ꓗꓪ ꓓꓵꓽ ꓬꓲꓼ ꓝꓲ ꓠꓬꓲ ꓫꓬꓼ ꓡꓳ꓿ ꓦ-ꓡꓱ-ꓡꓴ-ꓬ꓿ ꓠꓬꓲꓸ ꓠꓬꓲ ꓣꓳ ꓔꓯ ꓥ ꓟꓲ ꓬꓰ-ꓢꓴ ꓔꓯ ꓙꓵꓻˍ ꓟ ꓗꓪ ꓐꓰ ꓢꓯꓼ ꓟꓬ ꓝꓸ ꓢꓲ ꓠꓲ ꓕꓲ ꓞꓲꓼ ꓕꓲ ꓑ ꓢꓯꓼ ꓟꓬ ꓝꓸ ꓖꓶˍ ꓟ ꓕꓱ ꓟꓬ ꓛꓲ ꓠꓲ ꓡꓯ ꓪꓴ-ꓢ ꓠꓬ ꓣꓳ ꓔꓯ ꓠꓲꓹ ꓘꓪ ꓫꓵꓽ ꓢꓴ ꓟꓽ ꓥ꓿ ꓟꓲ ꓠꓯ ꓗꓪ ꓣꓳ ꓔꓯ ꓞꓳ ꓫꓵꓽ ꓓꓽ ꓟ ꓒꓲꓼ ꓡ ꓝꓲ ꓠꓲꓹ ꓫꓵˍ ꓡꓳ꓿ ꓦ-ꓡꓱ-ꓡꓴ-ꓬ꓿ ꓟꓲ ꓓꓳꓽ ꓙꓳ ꓢꓴ ꓒꓲꓼ ꓡ ꓝꓲ ꓠꓲꓹ ꓫꓵˍ ꓡꓳ꓿ ꓶꓼ ꓙꓳ ꓫꓱꓹ ꓙꓳ ꓢꓴ ꓒꓲꓼ ꓡ ꓝꓲ ꓠꓲꓹ ꓫꓵˍ ꓡꓳ꓿ ꓕꓱ ꓡꓱ ꓒꓲꓼ ꓡ ꓠꓹ ꓟ ꓐꓱ ꓶ ꓠꓬ ꓣꓳ ꓠꓬ ꓔ ꓝꓲ ꓙꓳ ꓠ ꓗꓹ ꓡꓳ꓿ ꓠꓲꓹ ꓪꓴꓽ ꓠ ꓗꓹ ꓡꓳ꓿ ꓬꓳ-ꓫꓴ ꓠꓯ ꓘꓹ ꓡꓰ ꓐꓽ ꓔꓯ ꓮ ꓡꓲ ꓐꓰ ꓐꓯ ꓡꓯꓼ ꓡꓱꓸ ꓡꓯꓼ ꓙ ꓕꓽ ꓧꓹ ꓬꓰ ꓝꓲ ꓟꓳ ꓪꓴ-ꓢ ꓐꓯ ꓘꓶ ꓔꓯ ꓠ ꓠꓹ ꓖꓳ ꓢꓲ ꓠꓲ ꓓꓶꓽ ꓡꓯꓽ ꓘꓳ꓿ ꓖꓳ ꓢꓲ ꓠꓲ ꓠꓴ ꓪꓽ ꓠꓬ ꓥꓪ ꓡꓰ ꓠꓴ ꓪꓽ ꓔꓯ ꓟꓳꓸ ꓙ ꓔ ꓟ ꓘꓰ-ꓠ ꓟꓵꓽ ꓗꓪ ꓓꓵꓽ ꓬꓰ ꓐꓰ ꓐꓯˍ ꓡꓳ꓿ ꓖꓳ ꓠꓬ ꓘꓰ-ꓠ ꓟꓵꓽ ꓗꓪ ꓓꓵꓽ ꓬꓰ ꓠꓹ ꓟ ꓐꓱ ꓶ ꓠꓬ ꓪꓴ-ꓢ ꓟꓽ ꓬꓰ ꓙ ꓬꓲ ꓪꓽ ꓢꓯꓼ ꓕꓵꓼ ꓠ ꓗꓹ ꓡꓳ꓿ ꓬꓲ ꓪꓽ ꓓꓶꓽ ꓡꓯꓽ ꓘꓳ ꓠ ꓗꓹ ꓡꓳ꓿ ꓖꓳ ꓠꓬ ꓬꓲ ꓪꓽ 12 ꓪꓽ ꓘꓴꓽ ꓠꓯꓸ ꓗꓪ 10 ꓪꓽ ꓠꓬ ꓠꓲꓹ ꓟ ꓙꓬ ꓡꓳ꓿ ꓟꓳ ꓟꓽ ꓒꓲꓼ ꓐ ꓡ ꓐꓯ ꓢꓲ ꓠꓬꓲ ꓒꓳꓹ ꓬꓰˍ ꓡꓳ꓿ ꓖꓳ ꓠꓬ ꓒꓳꓹ ꓬꓰ ꓢꓴ ꓔꓯ ꓪꓴ-ꓢ ꓠꓬ ꓟꓽ ꓣꓱꓽ ꓟꓳ ꓖꓳ ꓠꓬ ꓔ ꓜꓲ ꓙꓳ ꓢꓴ ꓠꓲꓹ ꓪꓳꓼ ꓢꓴ ꓪꓴ-ꓢ ꓐꓯ ꓘꓶ ꓠ ꓠꓹ ꓢꓴ ꓟꓳ꓿ ꓖꓳ ꓠꓬ ꓔ ꓜꓲ ꓙꓳ ꓠꓲꓹ ꓪꓳꓼ ꓐꓰ ꓐꓯ ꓟ ꓠꓬ ꓟꓲ ꓠꓯ ꓢꓲ ꓧꓪ ꓗꓪ ꓐꓰ ꓔ ꓜꓲ ꓙꓳ ꓟ ꓠꓲꓹ ꓪꓳꓼ ꓟ ꓕ ꓗꓷ ꓬꓰ ꓝꓲ ꓪꓴ-ꓢ ꓠꓲ ꓙꓻ ꓡꓯꓽ ꓘꓳ ꓐꓰ ꓢꓯꓼ ꓖꓶ ꓠꓲꓹ ꓫꓵˍ ꓡꓳ꓿ ꓶꓻ ꓡꓯꓼ ꓙ ꓖꓴ ꓗꓪ ꓥ ꓟꓲ ꓪ ꓔꓲ ꓡꓰ ꓠꓴ ꓔꓯ ꓟꓲ ꓐꓲ ꓘꓶꓽ ꓗꓪ ꓣꓱꓽ ꓙ ꓔꓳꓹ ꓙ ꓠꓹ ꓟ ꓐꓱ ꓪ ꓔꓲ ꓦꓲ ꓪ ꓔꓲ ꓢꓴ ꓥ ꓟꓲ ꓪꓴ-ꓢ ꓠꓲ ꓙꓻ ꓡꓯꓽ ꓘꓳ ꓟꓳ꓿ ꓓ-ꓠꓲ-ꓡꓲ ꓐꓴ ꓙ ꓖꓴ ꓵ ꓢꓴ ꓮ ꓡꓲ ꓐꓰ ꓬꓲ ꓪꓽ ꓪꓴ-ꓢ ꓔꓯ ꓙꓱ ꓒꓯꓹ ꓮ ꓡꓲ ꓐꓰ ꓪ ꓔꓲ ꓟꓲ ꓙꓽ ꓗꓪ ꓬꓲ ꓪꓽ ꓠꓬ ꓟꓽ ꓛꓬ ꓬꓰ ꓓꓴ ꓪ ꓔꓲ ꓟꓲ ꓙꓽ ꓗꓪ ꓒꓬꓽ ꓟꓬ ꓪ ꓓꓴ ꓮ ꓡꓲ ꓢꓯꓼ ꓕꓵꓼ ꓢꓳ ꓣꓴ ꓓ-ꓠꓲ-ꓡꓲ ꓐꓴ ꓙ ꓖꓴ ꓬꓳ-ꓢꓯꓼ ꓐꓴ ꓙ ꓖꓴ ꓗꓪ ꓐꓰ ꓬꓲ ꓪꓽ ꓮ ꓘꓶ ꓛꓲ ꓜꓲꓽ ꓘꓴ ꓠꓲ ꓙꓱ ꓠꓲ ꓮ ꓘꓶ ꓛꓲ ꓙ ꓣꓳ ꓟ ꓗꓪ ꓐꓰ ꓮ ꓡꓲ ꓐꓰ ꓪ ꓔꓲ ꓠꓬꓲ ꓖꓴ ꓒ ꓕꓲ ꓗꓪ ꓪ ꓬꓰ ꓢꓳ ꓣꓴ ꓪ ꓘꓴ ꓖꓳ ꓢꓲ ꓠꓲ ꓪ ꓔꓲ ꓔꓯ ꓥ ꓠꓲ ꓣꓱꓽ ꓙ ꓟ ꓗꓪ ꓔ ꓜꓲ ꓙꓳ ꓙꓳ ꓠꓲꓹ ꓪꓳꓼ ꓪꓳꓼ ꓐꓰ ꓣꓱꓽ ꓙ ꓖꓳ ꓢꓲ ꓠꓲ ꓠꓬꓲ ꓟꓳ ꓓꓳ ꓒꓲꓼ ꓡ ꓝꓲ ꓐꓰ ꓢꓯꓼ ꓖꓶ ꓠꓲꓹ ꓫꓵˍ ꓡꓳ꓿ ꓒꓴ ꓫꓵ ꓶꓻ ꓡꓯꓼ ꓧꓪ ꓢꓴ ꓐꓴ ꓥ ꓟꓲ ꓪ ꓘꓴ ꓟꓸ ꓟꓲ ꓵ ꓪꓴ-ꓢ ꓥꓪ ꓔꓯ ꓮ ꓡꓲ ꓶꓻ ꓡꓯꓼ ꓗꓪ ꓐꓰ ꓧꓪ ꓜꓽ ꓝꓲ ꓠꓲꓹ ꓫꓵˍ ꓡꓳ꓿ ꓪꓴ-ꓢ ꓡꓰ ꓠꓴ ꓔꓯ ꓟꓳꓸ ꓙ ꓡ ꓥꓳ ꓟꓳ꓿ ꓖꓳ ꓠꓬ ꓟꓳ ꓬꓳ-ꓫꓴ ꓘꓹ-ꓡꓯ ꓐꓽ ꓔꓯ ꓪꓴ-ꓢ ꓘꓴ ꓔ ꓟ ꓠꓬ ꓘꓯ-ꓠ ꓟꓵꓽ ꓗꓪ ꓓꓵꓽ ꓬꓰ ꓠꓹ ꓟ ꓐꓱ ꓖꓶ ꓓꓵꓽ ꓡꓯꓽ ꓘꓳ ꓠꓹ ꓟ ꓐꓱ ꓖꓶ ꓬꓲ-ꓢꓷ-ꓡꓰ ꓞꓲ ꓠꓬꓲꓽ ꓪ ꓔꓯ ꓘꓴ ꓔ ꓟ ꓠꓬ ꓞꓲ ꓪꓽ ꓠꓬ ꓠꓲꓹ ꓟ ꓙꓬ ꓡꓳ꓿ ꓬꓲ ꓪꓽ ꓓꓵꓽ ꓙꓽ ꓙꓱ ꓧꓪ ꓫꓱꓹ ꓗꓪ ꓐꓰ ꓟꓳ ꓠꓬꓲ ꓠꓹ ꓢꓲ ꓠꓲ ꓓꓵꓽ ꓙꓽ ꓞꓲꓹ ꓟ ꓐꓴ ꓓꓴ ꓪꓴ-ꓢ ꓬꓲ ꓪꓽ ꓔꓯ ꓣꓱꓽ ꓟ ꓔ ꓟꓳ꓿ ꓦ ꓗꓪ ꓬꓳ-ꓫꓴ ꓠꓬꓲ ꓘꓹ-ꓡꓯ ꓐꓽ ꓠꓬ ꓪꓴ-ꓢ ꓠꓲ ꓙꓻ ꓡꓯꓽ ꓘꓳˍ ꓡꓳ꓿ ꓖꓳ ꓟ ꓑꓳꓸ ꓓꓴ ꓪꓴ-ꓢ ꓠꓬ ꓬꓲ ꓪꓽ ꓔꓯ ꓣꓱꓽˍ ꓡꓳ꓿ ꓬꓲ ꓪꓽ ꓠꓬ ꓓꓶꓽ ꓡꓯꓽ ꓘꓳˍ ꓡꓳ꓿ ꓪꓴ-ꓢ ꓥ ꓟꓲ ꓬꓲ ꓪꓽ ꓔꓯ ꓬꓰ ꓙˍ ꓡꓳ꓿ ꓖꓳ ꓠꓬ ꓮ ꓡꓲ ꓬꓰ ꓙˍ ꓡꓳ꓿ ꓢꓲꓽ ꓫꓬ ꓟ ꓦ ꓠꓬ ꓠꓲꓸ ꓠꓬꓲ ꓣꓳ ꓔꓯ ꓬꓰ ꓙˍ ꓡꓳ ꓟꓳ꓿ ꓧꓪꓸ ꓬꓰ ꓠꓹ ꓟ ꓐꓱ ꓶ꓾ ꓢꓯꓼ ꓪꓽ ꓪ ꓠꓹ ꓟ ꓐꓱ ꓶ꓾ ꓟꓳ-ꓫꓲ ꓐꓯˍ ꓟ ꓪꓴ-ꓢ ꓠꓬ ꓠꓲꓸ ꓠꓬꓲ ꓟꓲ ꓠꓯ ꓗꓪ ꓣꓳ ꓠꓲ ꓕꓲ ꓡꓰ ꓟꓽ ꓔꓬ ꓥ ꓟꓲ꓾ ꓢꓲꓽ ꓫꓬ ꓟ ꓦ ꓣꓳ ꓠꓲ ꓕꓲ ꓡꓰ ꓔꓬ ꓡꓳ꓿ ꓬꓲ ꓣꓳ ꓔꓯ ꓬꓰ ꓙ ꓔꓬ ꓡꓳ꓿ ꓬꓲ ꓡꓰ ꓣꓳ ꓔꓯ ꓟꓸ ꓖꓶˍ ꓟ ꓙ ꓖꓴ ꓗꓪ ꓫꓵꓽ ꓢꓲ ꓠꓲ ꓘꓰ-ꓠ ꓟꓵ ꓐꓯˍ ꓟ ꓠꓴ ꓔꓯ ꓪꓴ-ꓢ ꓡꓰ ꓘꓴ ꓔ ꓟ ꓔꓲ ꓙꓱꓽ ꓗꓪ ꓓꓯ ꓬꓰ ꓐ ꓡ ꓝꓲ꓾ ꓕꓯ ꓔꓶ ꓢꓲ ꓠꓬ ꓧꓪꓸ ꓬꓰ ꓐ ꓡ ꓝꓲ꓿ ꓓ-ꓣꓱ ꓐꓴ ꓧꓪꓸ ꓬꓰ ꓟ ꓡꓰ ꓐꓰ꓾ ꓬꓳ-ꓫꓴ ꓘꓹ-ꓡꓯ ꓐꓽ ꓐꓴ ꓕꓯ ꓔꓶ ꓢꓲ ꓠꓬ ꓧꓪꓸ ꓬꓰ ꓐ ꓡ ꓟ ꓡꓰ ꓐꓰ꓾ ꓠꓴ ꓔꓯ ꓥ ꓟꓲ ꓪꓴ-ꓢ ꓘꓴ ꓔ ꓡꓳ꓿ ꓢꓯꓼ ꓟꓬ ꓝꓸ ꓟ ꓟ ꓕꓲ ꓝꓸ ꓡ ꓗꓪ ꓡꓰ ꓠꓲꓹ ꓘꓪ ꓫꓵ ꓢꓲ ꓠꓲ ꓕꓽ ꓔꓬ ꓪꓴ-ꓢ ꓠꓴ ꓔꓯ ꓘꓴ ꓔ ꓟ ꓔꓶ ꓙꓱꓼ ꓗꓪ ꓛꓲ ꓓꓯ ꓬꓰ ꓢꓲ ꓠꓲ ꓖꓳ ꓗꓪ ꓐꓰ ꓪ ꓡ ꓟ ꓶꓼ ꓤ ꓫꓱꓹ ꓤ ꓗꓪ ꓐꓰ ꓪꓴ-ꓢ ꓗꓴꓷꓼ ꓐꓱ ꓶ ꓒꓲꓼ ꓡ ꓝꓲ꓾ ꓫꓱꓸ ꓖꓶ ꓓꓲ ꓖꓶ ꓠꓲꓸ ꓖꓶ ꓐ ꓡ ꓝꓲ ꓐꓰ ꓢꓯꓼ ꓖꓶ